ꓕꓲ ꓟꓵ ꓕꓲ ꓟꓽ ꓗꓪ ꓔꓬ ꓟ ꓠꓲꓹ ꓠꓹ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲꓹ ꓤ ꓬꓲ ꓔꓯ ꓧꓶ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓟ ꓚꓱꓹ ꓠꓬ ꓠꓴ ꓠꓲꓹ ꓗꓪ ꓙꓳˍ ꓟ ꓔꓯ ꓠꓲꓹ ꓘꓪ ꓫꓵ ꓐꓯˍ ꓟ ꓕꓲ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓣꓳ ꓟꓲ ꓠꓯ ꓞꓳ ꓤ ꓠꓲꓹ ꓗꓪ ꓡꓳꓸ ꓐꓲˍ ꓟ ꓠꓬ ꓕꓱ ꓕꓲ ꓫꓵ ꓙꓳˍ ꓡꓳ꓿ ꓖꓳ ꓡꓱ ꓐꓯ ꓥ ꓟꓲ ꓕꓲ ꓐꓱ ꓠꓬ ꓥꓪ ꓠꓬ ꓒꓬꓱꓽ ꓟꓽ ꓐꓬ ꓐꓲ ꓐꓯ ꓢꓲ ꓠꓬꓲ ꓬꓲ ꓪꓽ ꓦ ꓟ ꓜꓶꓽ ꓠꓲꓹ ꓗꓪ ꓠꓲꓹ ꓘꓪ ꓟꓽ ꓫꓵ ꓔ ꓟ ꓕꓱ ꓡꓰ ꓮ ꓟꓬ ꓗꓪ ꓛꓲ ꓙꓳˍ ꓡꓳ꓿ ꓠꓲꓹ ꓠꓹ ꓟ ꓮ ꓐ ꓮ ꓟ ꓬꓲꓼ ꓤ ꓠꓬꓲ ꓤ ꓐꓴ ꓣꓳ ꓠꓲꓹ ꓗꓪ ꓪꓽ ꓦ ꓟ ꓜꓶꓽ ꓔꓯ ꓠꓲꓹ ꓘꓪ ꓫꓵ ꓡꓯ꓿ ꓣꓳ ꓒꓬꓱꓽ ꓟꓽ ꓐꓬ ꓡ ꓐꓰ ꓡꓰ ꓐꓬ ꓡ ꓐꓰ ꓡꓰ ꓠꓲ ꓣꓳ ꓠꓲꓹ ꓗꓪ ꓪꓴ-ꓢ ꓡꓰ ꓖꓶ ꓡ ꓟ ꓒꓬꓱꓽ ꓥ ꓟ ꓪꓴꓸ ꓠꓬꓲ ꓣꓳ ꓠꓬ ꓠꓲꓹ ꓘꓪ ꓫꓵ ꓠꓽ ꓔ ꓡꓳ꓿ ꓖꓳ ꓡꓱ ꓐꓰ ꓥ ꓟꓲ ꓕꓲ ꓐꓱ ꓞꓳ ꓤ ꓠꓬ ꓛꓱꓽ ꓠꓬ ꓮ ꓘꓶꓻ ꓐꓬ ꓖꓳ ꓡꓱ ꓐꓰ ꓥ ꓟꓲ ꓠꓲꓹ ꓟ ꓟꓽ ꓐꓬ ꓟ ꓙꓳˍ ꓡꓳ꓿ ꓠꓴ ꓠꓲꓹ ꓗꓪ ꓒꓬꓱꓽ ꓮ ꓟꓬ ꓗꓪ ꓛꓲ ꓡꓳꓸ ꓐꓲ ꓡ ꓐꓰ ꓥ ꓟꓲ ꓠꓲꓹ ꓟ ꓟꓽ ꓡꓳꓸ ꓐꓬ ꓠꓬ ꓠꓴ ꓒꓬꓱꓽ ꓡꓳꓸ ꓐꓬ ꓟ ꓥ ꓟꓲ ꓮ ꓔꓳˍ ꓡꓰ ꓥ ꓡꓳ꓿ ꓕꓲ ꓐꓱ ꓠꓬ ꓛꓱꓽ ꓥ ꓟꓲ ꓮꓸ ꓫꓵ ꓡꓲ ꓟꓽ ꓐꓲ ꓖꓳ ꓡꓱ ꓐꓰ ꓥ ꓟꓲ ꓠꓲꓹ ꓟ ꓠꓬ ꓮ ꓘꓶꓻ ꓡꓳꓸ ꓐꓬ ꓟ ꓔꓯ ꓣꓳ ꓡꓳꓸ ꓟꓳˍ ꓟ ꓥ ꓡꓳ꓿ ꓕꓱ ꓡꓱ ꓠꓲꓹ ꓟ ꓡꓳꓸ ꓐꓬ ꓟ ꓔꓯ ꓠꓬ ꓣꓳ ꓥ ꓟꓲ ꓠꓲꓹ ꓠꓴ ꓞꓳ ꓒꓴˍ ꓟ ꓥ ꓡꓳ꓿ ꓣꓳ ꓒꓬꓱꓽ ꓐꓬ ꓡ ꓐꓰ ꓡꓰ ꓟꓽ ꓐꓬ ꓡ ꓐꓰ ꓡꓰ ꓠꓲ ꓣꓳ ꓪꓽ ꓦ ꓟ ꓜꓶꓽ ꓔꓯ ꓠꓬ ꓣꓳ ꓞꓳ ꓒꓴ ꓠꓽ ꓔ ꓡꓳ꓿ ꓣꓳ ꓔꓴꓸ ꓣꓳ ꓣꓳ ꓠꓲꓹ ꓠꓴ ꓠꓽ ꓔ ꓡꓳ꓿ ꓣꓳ ꓪꓽ ꓦ ꓟ ꓜꓶꓽ ꓔꓯ ꓣꓳ ꓠꓲꓹ ꓘꓪ ꓫꓵ ꓠꓽ ꓔ ꓡꓳ꓿ ꓒꓬꓱꓽ ꓐꓲ ꓠꓹ ꓟ ꓠꓬ ꓒꓴ ꓮꓽ ꓟꓬꓹ ꓖꓶ ꓢꓲ ꓠꓲ ꓫꓬꓹ ꓪ ꓓꓻˍ ꓡ ꓐꓰ ꓥ ꓟꓲ ꓠꓲꓹ ꓟ ꓐꓲ ꓠꓹ ꓟ ꓐꓱ ꓠꓽ ꓒꓴ ꓖꓴ ꓟꓽ ꓙ꓿ ꓣꓳ ꓠꓲꓹ ꓟ ꓔꓯ ꓙꓲˍ ꓟ ꓕꓲ ꓒꓳꓹ ꓗꓪ ꓐꓰ ꓛꓳ ꓐ ꓢꓴ ꓔꓯ ꓠꓲꓹ ꓠꓴ ꓢꓴ ꓔꓯ ꓙ ꓗꓳ ꓠꓲꓹ ꓙꓳ ꓕꓱ ꓡꓱ ꓬꓰ ꓠꓬ ꓣꓳ ꓠꓲꓹ ꓟ ꓠꓬ ꓕꓲ ꓠꓬꓲ ꓡꓰ ꓕꓲ ꓠꓬꓲ ꓬꓲ ꓔꓴ ꓬꓲ ꓮꓽ ꓙꓽ ꓮꓽ ꓙꓽ ꓡꓳ ꓐꓲ ꓡ ꓥꓳ꓿ ꓖꓳ ꓕꓯ ꓠꓴ ꓠꓬ ꓟꓲ ꓠꓯ ꓗꓪ ꓮꓽ ꓘꓶꓸ ꓡꓳ ꓐꓬ ꓟ ꓞꓳ ꓤ ꓕꓲ ꓣꓳ ꓒꓬꓱꓼ ꓡ ꓥꓳ꓿ ꓚꓰ ꓚꓰ ꓐꓯ ꓠꓬ ꓣꓳ ꓟꓲ ꓠꓯ ꓗꓪ ꓒꓬꓱꓽ ꓐꓬ ꓟ ꓕꓱ ꓟ ꓠꓬ ꓳꓸ ꓟꓬ ꓗꓪ ꓛꓲ ꓟꓽ ꓣ ꓙꓰ꓿ ꓠꓲꓹ ꓟ ꓡꓳ ꓐꓬ ꓟ ꓕꓱ ꓟ ꓠꓬ ꓟꓲ ꓠꓯ ꓗꓪ ꓮꓽ ꓘꓶꓸ ꓗꓪ ꓛꓲ ꓣ ꓙꓰ ꓟ ꓥ ꓡꓳ꓿ ꓞꓳ ꓤ ꓠꓬ ꓠꓴ ꓒꓬꓱꓽ ꓮ ꓠꓬꓲ ꓡꓳꓸ ꓐꓬ ꓡ ꓐꓰ ꓡꓰ ꓠꓴ ꓫꓱꓹ ꓟꓽ ꓙꓵ ꓠꓴ ꓠꓲꓹ ꓟ ꓟꓽ ꓙꓵ ꓠꓬ ꓠꓴ ꓔꓯ ꓠꓲꓹ ꓠꓴ ꓢꓴ ꓠꓴ ꓔꓯ ꓪꓽ ꓢꓴ ꓠꓬ ꓮꓽ ꓘꓶꓸ ꓟꓽ ꓟꓬ ꓡ꓿ ꓖꓳ ꓡꓱ ꓐꓯ ꓥ ꓟꓲ ꓠꓴ ꓒꓬꓱꓽ ꓟꓽ ꓐꓲ ꓡ ꓐꓰ ꓡꓰ ꓠꓴ ꓠꓲꓹ ꓟ ꓐꓬ ꓐꓷ ꓠꓬ ꓠꓴ ꓠꓲꓹ ꓟ ꓙꓵ ꓐꓷ ꓠꓬ ꓢꓴ ꓥ ꓟꓲ ꓠꓴ ꓔꓯ ꓮꓽ ꓘꓶꓸ ꓠꓲꓹ ꓠꓴ ꓡ꓿ ꓢꓴ ꓥ ꓟꓲ ꓠꓴ ꓔꓯ ꓪꓽ ꓜꓲ ꓞꓳ ꓒꓴ ꓡ ꓥꓳ꓿ ꓖꓳ ꓡꓱ ꓔ ꓟ ꓪꓴꓸ ꓠꓬꓲ ꓣꓳ ꓪꓽ ꓦ ꓟ ꓜꓶꓽ ꓔꓯ ꓣꓳ ꓠꓲꓹ ꓘꓪ ꓫꓵ ꓢꓲ ꓣꓳ ꓠꓲꓹ ꓟ ꓔꓯ ꓮ ꓕꓲ ꓥ ꓟꓲ ꓡꓳꓸ ꓐꓲ ꓠꓹ ꓟ ꓣꓳ ꓢꓰ ꓕꓴ ꓗꓷ ꓓꓴ ꓬꓲ ꓡꓯ꓿ ꓠ ꓡꓳ ꓘꓳ ꓙ ꓢꓴ ꓐꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿